ꓢꓲ ꓒ ꓠꓯꓸ ꓗꓪ ꓠꓲꓹ ꓠꓵˍ ꓟ ꓬꓲꓼ ꓤ ꓠꓬꓲꓸ ꓤ ꓐꓴ ꓮꓽ ꓙꓵ ꓔꓯ ꓧꓪꓽ ꓧꓪ ꓐꓯ ꓩꓴ ꓡ ꓥꓳ꓿ ꓠꓬꓲꓸ ꓠꓬꓲ ꓟ ꓢꓲ ꓫꓬ ꓕꓳ ꓪꓴꓽ ꓠꓬ ꓡꓴꓽ ꓘꓹ ꓕꓳ ꓪꓴꓽ 4 ꓕꓱ 31 ꓞꓲ ꓗꓪ ꓐꓰ 36 ꓞꓲ ꓗꓪ ꓞꓲ ꓥ ꓡꓳ꓿ ꓠꓬꓲꓸ ꓠꓬꓲ ꓟ ꓢꓲ ꓫꓬ ꓕꓳ ꓪꓴꓽ ꓗꓪ ꓘꓹ ꓒꓬꓱ ꓠꓴ ꓜꓲꓼ ꓦꓲ ꓗꓪ ꓬꓰ-ꓢꓴ ꓠꓬ ꓟꓸ ꓟꓲ ꓟꓸ ꓖꓶ ꓔꓬ ꓕꓯ ꓢꓲ ꓒ ꓬꓲ ꓪꓽ ꓠꓬꓲˍ ꓟ ꓢꓷꓸ ꓡꓰ ꓓꓴ ꓕꓲ ꓟ ꓔꓯ ꓣꓳ ꓟꓳꓻ ꓪˍ ꓟ ꓥ ꓡꓳ꓿ ꓢꓲ ꓒ ꓬꓰ-ꓢꓴ ꓬꓲ ꓟꓸ ꓖꓶˍ ꓟ ꓠꓬ ꓬꓴ-ꓔ ꓡ ꓞꓳ ꓐꓴ ꓬꓲ ꓪꓽ ꓑ ꓙꓽ ꓠꓬꓲˍ ꓟ ꓔꓯ ꓟꓽ ꓫꓴꓸ ꓠꓬꓲ ꓬꓲ ꓪꓽ ꓠꓬ ꓮꓽ ꓘꓶꓻ ꓓꓵꓽ ꓙꓽ ꓟꓶˍ ꓡꓳ꓿ ꓢꓲ ꓒ ꓬꓲ ꓐꓯ ꓘꓶ ꓕꓲ ꓘꓶꓻ ꓡꓰ ꓕꓲ ꓘꓶꓻ ꓠꓯꓸ ꓗꓪ ꓙꓵꓽ ꓪ ꓓꓽ ꓟ ꓜꓳꓽˍ ꓠꓬꓲ ꓬꓴ-ꓔ ꓡ ꓞꓳ ꓐꓴ ꓠꓬ ꓓꓵꓽ ꓙꓽ ꓮ ꓡꓳ꓿ ꓖꓳ ꓡꓱ ꓟꓸ ꓖꓶ ꓔꓬ ꓕꓯ ꓬꓲ ꓪꓽ ꓠꓯꓸ ꓗꓪ ꓐꓰ ꓥꓶˍ ꓟ ꓦ ꓓꓯꓹ ꓟ ꓡ ꓞꓳ ꓕꓲ ꓣꓳ ꓠꓬ ꓪꓴ-ꓢ ꓬꓲ ꓢꓲꓽ ꓫꓬ ꓢꓴ ꓖꓳ ꓕꓲ ꓣꓳ ꓐꓰ ꓘꓴ ꓔꓴ ꓡ ꓢꓲ ꓢꓲ ꓒ ꓬꓰ-ꓢꓴ ꓔꓯ ꓢꓶ ꓙ ꓟꓳ ꓙ ꓡꓳ꓿ ꓢꓲ ꓒ ꓬꓰ-ꓢꓴ ꓠꓬ ꓬꓲ ꓔꓯ ꓕꓽ ꓪꓳꓹ ꓬꓲ ꓔꓯ ꓐꓰ ꓓꓳ ꓙꓰ ꓐꓰ ꓐꓯ ꓗꓷ ꓗꓷ ꓠꓬ ꓥꓶˍ ꓟ ꓦ ꓠꓬ ꓖꓳ ꓕꓲ ꓣꓳ ꓔꓯ ꓙꓵꓹ ꓓꓳ ꓗꓷ ꓢꓲ ꓓꓳ ꓙꓳ꓿ ꓡ ꓞꓳ ꓖꓳ ꓕꓲ ꓣꓳ ꓠꓽ ꓮ ꓡꓲ ꓟꓲ ꓟꓽ ꓗꓷ ꓡꓰ ꓖꓳ ꓕꓯ ꓖꓳ ꓗꓪ ꓔꓬ ꓢꓴ ꓮꓽ ꓙꓵ ꓓꓵꓽ ꓙꓽ ꓟꓶ ꓡꓰ ꓢꓲ ꓠꓬꓲ ꓕꓲ ꓣꓳ ꓞꓳ ꓕꓲ ꓣꓳ ꓕꓱ ꓡꓱ ꓠ ꓠꓬꓲ ꓡꓯꓽ ꓘꓳˍ ꓡꓳ꓿ ꓕꓱ ꓟ ꓠꓬ ꓮ ꓡꓲ ꓡꓴ ꓫꓵꓽ ꓥ ꓡ ꓥꓶˍ ꓟ ꓦ ꓔꓯ ꓟꓲ ꓬꓲ ꓙꓵꓽ ꓪ ꓗꓪ ꓐꓰ ꓪꓽ ꓠꓬꓲˍ ꓟ ꓡꓰ ꓕꓵꓼ ꓪ ꓗꓷ ꓗꓷ ꓠꓬ ꓓꓳ ꓙꓰˍ ꓐꓷ ꓐꓰ ꓐꓯ ꓡꓯꓽ ꓘꓳˍ ꓡꓳ꓿ ꓢꓲ ꓫꓸ ꓕꓳ ꓪꓽ ꓝꓲ ꓕꓱ ꓟ ꓗꓪ ꓮꓽ ꓘꓶꓸ ꓣꓳ ꓚꓵˍ ꓟ ꓣꓳ ꓚꓰꓼˍ ꓟ ꓠꓬꓲ ꓚꓴ ꓔꓯ ꓖꓳ ꓟ ꓗꓷ ꓔꓬ ꓡꓳ꓿ ꓕꓱ ꓟ ꓠꓬ ꓢꓲ ꓒ ꓬꓲ ꓪꓽ ꓠꓬꓲˍ ꓟ ꓟꓸ ꓖꓶ ꓘꓶꓽ ꓐꓰ ꓥꓶˍ ꓟ ꓔꓯ ꓗ ꓓꓳ ꓐ ꓡ ꓟ ꓢꓯꓼ ꓪ ꓕꓱ ꓠꓬꓲ ꓚꓴ ꓔꓯ ꓖꓳ ꓟ ꓗꓷ ꓔꓬ ꓡꓳ꓿ ꓢꓲ ꓒ ꓬꓰ-ꓢꓴ ꓬꓲ ꓙꓵꓽ ꓪ ꓠꓬ ꓐꓯ ꓘꓶꓽ ꓐꓰ ꓢꓷꓸ ꓠꓲꓹ ꓡꓰ ꓟꓽ ꓥ꓿ ꓠꓯ ꓞꓲꓹ ꓟ ꓗꓪ ꓞꓳ ꓔ ꓟ ꓟꓶ ꓢꓴ ꓠꓯ ꓞꓲ ꓠꓯ ꓕꓳˍ ꓟ ꓗꓪ ꓪꓳꓽ ꓞꓹ ꓢꓴ ꓐꓴ ꓔꓯ ꓠꓬꓲ ꓟꓳꓻ ꓓꓴ ꓠꓯꓸ ꓗꓪ ꓧꓳꓽ ꓙꓰˍ ꓟ ꓪꓽ ꓠꓬꓲˍ ꓟ ꓢꓯꓼ ꓪ ꓥ ꓡꓳ꓿ ꓥꓶˍ ꓟ ꓦ ꓡꓰ ꓢꓲ ꓒ ꓬꓰ-ꓢꓴ ꓔꓯ ꓢꓲ ꓙ ꓟꓳ ꓙ ꓟ ꓠꓬ ꓥꓶˍ ꓟ ꓢꓯꓼ ꓪ ꓐꓴ ꓥ ꓟꓲ ꓢꓲ ꓒ ꓬꓲ ꓙꓵꓽ ꓪ ꓔꓯ ꓢꓷꓸ ꓢꓲ ꓖꓳ ꓟ ꓔꓯ ꓜꓴˍ ꓟ ꓔꓯ ꓖꓳ ꓟ ꓖꓶˍ ꓡꓳ꓿ ꓣꓳ ꓢꓷꓸ ꓗꓪ ꓣꓳ ꓐꓴ ꓠꓬ ꓫꓸ ꓙꓵ ꓓꓴ ꓜꓳꓸ ꓛꓱꓽ ꓓꓴ ꓣꓳ ꓫꓸ ꓔꓱꓹ ꓐ ꓡ ꓟ ꓕꓯꓽ ꓢꓲ ꓪꓴꓽˍ ꓡꓳ ꓐꓰ ꓚꓬꓹ ꓪˍ ꓟ ꓣꓳ ꓦ ꓐꓱ ꓶ ꓢꓯꓼ ꓕꓵꓼˍ ꓟ ꓗꓪ ꓣꓳ ꓠꓬ ꓕꓱ ꓟꓬ ꓫꓵꓽ ꓡꓰ ꓣꓳ ꓠꓯꓸ ꓗꓪ ꓐꓲ ꓞꓹ ꓡꓳ ꓐꓰ ꓓꓵꓽ ꓙꓽ ꓟꓶˍ ꓟ ꓬꓲ ꓙꓵꓹ ꓣꓳ ꓔꓳꓹ ꓜꓳꓽ ꓗꓴˍ ꓡꓳ꓿ ꓣꓳ ꓔꓳꓹ ꓜꓳꓽˍ ꓟ ꓫꓸ ꓙꓵ ꓓꓴ ꓠꓲꓹ ꓫꓸ ꓓꓴ ꓔꓯ ꓮ ꓡꓲ ꓐꓰ ꓗꓳꓸ ꓘꓳ ꓙꓰ ꓠꓯꓹ ꓟ ꓟꓽ ꓢꓷꓸ ꓗꓷ ꓡꓰ ꓢꓲ ꓖꓳ ꓟ ꓔꓯ ꓧꓪꓸ ꓡꓰ ꓠꓹ ꓟ ꓢꓯꓼ ꓪ ꓟꓽ ꓙꓳ ꓐꓰ ꓓꓵꓽ ꓙꓽ ꓟꓶˍ ꓥꓳ꓿ ꓖꓳ ꓡꓱ ꓥ ꓟꓲ ꓠꓬꓲꓸ ꓠꓬꓲ ꓟ ꓢꓲꓽ ꓫꓸ ꓕꓳ ꓶ ꓗꓪ ꓐꓰ ꓢꓲ ꓒ ꓬꓰ-ꓢꓴ ꓠꓬ ꓣꓳ ꓐꓴ ꓔꓯ ꓢꓷꓸ ꓠꓲꓹ ꓜꓳꓽ ꓬꓲ ꓟꓸ ꓖꓶˍ ꓟ ꓡꓰ ꓟꓽ ꓞꓲ ꓣꓳ ꓐꓴ ꓔꓯ ꓫꓸ ꓙꓵ ꓡꓰ ꓝꓲ ꓠꓹ ꓟ ꓢꓯꓼ ꓕꓵꓼ ꓔꓬ ꓟ ꓥꓶˍ ꓟ ꓢꓯꓼ ꓪ ꓐꓴ ꓕꓯꓽ ꓢꓲ ꓢꓲ ꓒ ꓠꓬ ꓱ ꓖꓴ ꓟꓽ ꓓ ꓟ ꓙꓵꓽ ꓪ ꓙꓳ ꓢꓴ ꓥ ꓡꓳ ꓐꓰ ꓠꓬꓲꓸ ꓠꓬꓲ ꓟ ꓢꓲꓽ ꓫꓸ ꓕꓳ ꓶ ꓗꓪ ꓐꓰ ꓣꓳ ꓐꓴ ꓔꓯ ꓐꓯ ꓘꓶ ꓔꓬ ꓡꓳ꓿ ꓙꓵꓽ ꓢꓴ ꓬꓲ ꓙꓵꓽ ꓪ ꓠꓬ ꓣꓳ ꓐꓴ ꓐꓱ ꓶ ꓬꓲ ꓙꓵꓽ ꓘꓶꓽ ꓠꓯꓸ ꓟ ꓥꓳ ꓡꓳꓸ ꓓꓴ ꓐꓰ ꓣꓳ ꓐꓴ ꓩꓴ ꓗꓷ ꓟꓶˍ ꓟ ꓬꓲ ꓚꓳꓹ ꓟꓶ ꓥ ꓡꓳ꓿ ꓣꓳ ꓐꓴ ꓠꓬ ꓫꓸ ꓙꓵ ꓓꓴ ꓔꓳꓹ ꓜꓳꓽˍ ꓕꓯ ꓢꓲ ꓒꓽ ꓬꓲ ꓙꓵꓽ ꓪ ꓠꓬ ꓣꓳ ꓔꓯ ꓒꓳꓹ ꓔꓳꓹ ꓔꓬ ꓟ ꓮꓽ ꓙꓵ ꓟ ꓕꓯ ꓢꓲ ꓠꓬꓽ ꓠꓬꓲ ꓪꓴꓽˍ ꓡꓳ ꓐꓯ ꓟ ꓔꓯ ꓙꓵꓽ ꓢꓲ ꓢꓲ ꓒꓽ ꓬꓰ-ꓢꓴ ꓔꓬ ꓗꓪ ꓙꓰ ꓐ ꓡ ꓡꓳ꓿ ꓬꓲ ꓠꓬ ꓣꓳ ꓤꓶꓻ ꓠꓯꓸ ꓗꓪ ꓔꓳꓹ ꓜꓳꓽ ꓡ ꓟ ꓟꓲ ꓦꓲ ꓕꓳ ꓥꓳꓽ ꓔꓯ ꓠꓽ ꓗꓷ ꓠꓹ ꓟ ꓕꓵꓼ ꓪꓽ ꓗꓷ ꓐ ꓡ ꓡꓳ꓿ ꓣꓳ ꓐꓴ ꓔꓯ ꓞꓳꓹ ꓔ ꓟ ꓧꓳꓹ ꓚ ꓐꓴ ꓔꓯ ꓞꓷꓹ ꓡꓰ ꓝꓲ ꓢꓲ ꓣꓳ ꓠꓲꓹ ꓟ ꓠꓻ ꓓꓴ ꓔꓯ ꓥ ꓟꓲ ꓬꓲ ꓢꓯꓼ ꓪꓽ ꓗꓪ ꓐꓰ ꓓꓻ ꓡꓰˍ ꓟ ꓐꓰ ꓝꓮꓲ ꓕꓲ ꓧꓪꓹ ꓬꓲ ꓫꓵꓼ ꓒꓬꓱꓼ ꓡ ꓝꓲˍ ꓡꓳ꓿ ꓖꓳ ꓟ ꓡꓰ ꓟꓽ ꓞꓲ ꓙꓲ-ꓢꓴ ꓬꓲ ꓙꓵꓽ ꓪ ꓠꓬ ꓣꓳ ꓐꓰ ꓶꓽ ꓤ ꓗꓪ ꓓꓻˍ ꓟ ꓟꓽ ꓥ꓿ ꓝꓮꓲ ꓡꓯꓼ ꓟꓽ ꓑꓲ ꓡꓯꓼ ꓟꓽ ꓞꓲ ꓟ ꓗꓪ ꓓꓻˍ ꓟ ꓟꓲ ꓟꓽ ꓥ꓿ ꓬꓲ ꓠꓱ ꓠꓲꓹ ꓐꓰ ꓙꓵꓽ ꓪ ꓔꓯ ꓣꓱꓽ ꓢꓲ ꓠꓲꓹ ꓫ ꓟꓬꓽ ꓫ ꓔꓬ ꓢꓴ ꓐꓰ ꓬꓲ ꓔꓯ ꓣꓱꓽ ꓞꓹ ꓔꓬ ꓢꓴ ꓐꓴ ꓔꓯ ꓬꓲꓻ ꓙ ꓗꓷ ꓟꓽ ꓥ ꓡꓳ꓿ ꓬꓲ ꓗꓸ ꓠꓯꓸ ꓞꓳ ꓔꓬ ꓢꓴ ꓥ ꓟ ꓣꓳ ꓐꓴ ꓠꓬ ꓢꓲ ꓒꓽ ꓬꓲ ꓙꓵꓽ ꓪ ꓔꓯ ꓙꓵꓽ ꓠꓹ ꓟ ꓐꓰ ꓣꓳ ꓐꓴ ꓔꓯ ꓖꓶ ꓙ ꓟꓳ ꓔ ꓟ ꓩꓴ ꓗꓷ ꓟꓶˍ ꓟ ꓗꓪ ꓙ ꓫꓴꓽ ꓠꓹ ꓟ ꓣꓳ ꓐꓴ ꓔꓯ ꓘꓴ ꓔ ꓡꓳ꓿ ꓚꓬꓴ ꓚ ꓟ ꓐꓰ ꓠꓻ ꓫꓸ ꓖꓶˍ ꓟ ꓣꓱꓽ ꓞꓹ ꓔꓬ ꓟ ꓠꓱꓸ ꓐꓯꓼ ꓢꓴ ꓐꓴ ꓔꓯ ꓢꓲ ꓒꓽ ꓬꓲ ꓙꓵꓽ ꓪ ꓥꓳ ꓡꓳꓸ ꓓꓴ ꓔꓯ ꓐꓱ ꓖꓶ ꓠꓹ ꓟ ꓬꓲ ꓠꓱ ꓠꓲꓹ ꓐꓰ ꓪꓽ ꓠꓬꓲˍ ꓟ ꓬꓲꓻ ꓙ ꓖꓴ ꓚꓱꓹ ꓒꓬꓱꓼ ꓡ ꓠꓹ ꓟ ꓣꓳ ꓐꓴ ꓔꓯ ꓘꓴ ꓔꓬ ꓡꓳ꓿ ꓖꓳ ꓟ ꓪꓴꓸ ꓠꓬꓲ ꓣꓳ ꓐꓴ ꓠꓬ ꓢꓲ ꓒꓽ ꓠꓯꓸ ꓗꓪ ꓢꓯꓼ ꓟꓬ ꓢꓲ ꓡꓲ ꓟ ꓐꓰ ꓩꓴ ꓗꓷˍ ꓟ ꓔꓯ ꓣꓳ ꓔꓯꓹ ꓡ ꓟ ꓙꓵꓽ ꓪ ꓟꓶ ꓐ ꓡ ꓡꓳ ꓐꓯ ꓟ ꓔꓯ ꓢꓷꓸ ꓢꓷꓸ ꓠꓬꓲ ꓢꓲ ꓒꓽ ꓬꓰ-ꓢꓴ ꓔꓬ ꓗꓪ ꓙꓰ ꓠꓹ ꓟ ꓣꓳ ꓢꓯꓼ ꓕꓵꓼ ꓙꓰ ꓡꓯ꓿ ꓮꓽ ꓫꓵ ꓔꓳꓹ ꓜꓳꓽ ꓪ ꓥ ꓟꓲ ꓢꓲ ꓒꓽ ꓬꓰ-ꓢꓴ ꓠꓬ ꓣꓳ ꓐꓴ ꓐꓰ ꓕꓲ ꓪꓽ ꓔꓬ ꓟ ꓐꓰ ꓢꓲ ꓒꓽ ꓬꓲ ꓪꓽ ꓠꓬꓲˍ ꓟ ꓙꓵꓽ ꓪ ꓠꓬ ꓮ ꓡꓲ ꓫꓵꓽ ꓫꓸ ꓘꓶꓻ ꓓꓴ ꓔꓯ ꓥ ꓟꓲ ꓗꓳꓸ ꓘꓳ ꓙꓰ ꓐ ꓡ ꓡꓳ꓾ ꓧꓪꓸ ꓡꓰ ꓐ ꓡ ꓡꓳ ꓐꓯ ꓟ ꓔꓯ ꓙꓵꓻ ꓢꓲ ꓞꓳ ꓙꓳ ꓙꓰ ꓐ ꓡ ꓝꓲ꓿ ꓮꓽ ꓙꓵ ꓔꓯ ꓫꓸ ꓟꓳ ꓪ꓿